ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓸ ꓕꓲ ꓗꓹ ꓞꓹ ꓟ ꓠꓯꓼ ꓙꓬ ꓗꓪ RVA ꓡꓲ-ꓢꓴ ꓢꓯꓼ ꓔꓯ ꓠ ꓠꓹ ꓔꓬ ꓢꓴ ꓐꓴ ꓮꓽ ꓙꓵ ꓔꓯ ꓢꓲ ꓒꓽ ꓠꓯꓸꓼ ꓗꓪ ꓧꓪꓸ ꓧꓪ ꓐꓰ ꓐꓯ ꓩꓴ ꓡ ꓥꓳ꓿ ꓠꓬꓲꓸ ꓠꓬꓲ ꓠꓬ 2026 ꓘꓴ ꓠꓯꓸꓼ ꓗꓪ 30 ꓠꓽ ꓕꓲ ꓠꓽ ꓟ ꓠꓽ ꓠꓬꓲ ꓠꓬꓲ ꓥ ꓡꓳ꓿ ꓠꓬꓲꓸ ꓠꓬꓲ ꓗꓪ ꓣꓳ ꓐꓴ ꓑ ꓙꓽ ꓪ ꓟꓽ ꓠꓬ ꓢꓲꓽ ꓫꓬ ꓕꓳ ꓶ ꓔꓱꓹ ꓕ ꓟ ꓡꓲ ꓒꓲ ꓐꓲ ꓫ ꓕꓱ ꓟ ꓚꓱꓹ ꓟꓵꓽ ꓘꓳꓼ ꓒꓳꓹ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓓꓽ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓢꓲ-ꓢꓲ-ꓡꓲ-ꓬ ꓗꓴ ꓢꓲ ꓟꓲ ꓡꓰ ꓔꓱꓹ ꓕ ꓟ ꓖꓶ ꓩꓴ ꓡ ꓥꓳ꓿ ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓥ ꓟ ꓡꓴꓽ ꓘꓹ ꓕꓳ ꓶ 13 ꓕꓱ 18 ꓝꓲ ꓗꓪ ꓐꓰ 21 ꓝꓲ ꓗꓪ ꓛꓲ ꓵ ꓟ ꓖꓶ ꓩꓴ ꓡ ꓥꓳ꓿ ꓖꓳ ꓡꓱ ꓠꓬ ꓬꓰ-ꓢꓴ ꓡꓰ ꓪꓴ-ꓢ ꓗꓴꓷꓼ ꓠꓬ ꓮꓸ ꓫꓵˍ ꓡꓰ ꓐꓰ ꓗꓹ ꓡ꓾ ꓥꓪ ꓠꓬ ꓮꓸ ꓫꓵ ꓔꓯ ꓔꓯꓺ ꓠꓯꓹ ꓡ꓾ ꓪꓴ-ꓢ ꓗꓴꓷꓼ ꓠꓬ ꓪꓳꓽ ꓒꓲ ꓫꓵꓸ ꓕꓲ ꓢꓶꓽˍ ꓡꓰ ꓐꓰ ꓗꓹ ꓡꓳ꓿ ꓕꓱ ꓟ ꓔꓯ ꓡ ꓞꓳ ꓕꓲ ꓣꓳ ꓡꓰ ꓚꓲ ꓛꓬ ꓪꓳꓽ ꓐꓱ ꓗꓪ ꓫꓵꓸ ꓔ ꓠꓬ ꓪꓴꓽ ꓡ ꓢꓲ ꓬꓲ ꓜꓶꓻ ꓕꓲ ꓜꓶ ꓒꓬꓱꓼ ꓡ ꓡꓳ꓿ ꓖꓳ ꓕꓯ ꓟꓵꓽ ꓪꓴꓽ ꓗꓪ ꓟ ꓠꓬꓹ ꓟꓲ ꓬꓲ ꓡꓯꓼ ꓗꓸ ꓗꓪ ꓬꓲ ꓘꓶꓻ ꓘꓶꓻ ꓡ ꓡꓳ ꓐꓯ ꓡꓳ꓿ ꓝꓮꓲ ꓠꓬ ꓬꓲ ꓡꓰ ꓥꓪ ꓠꓬ ꓮꓸ ꓫꓵ ꓕꓲ ꓫꓵꓽˍ ꓡꓰ ꓪꓴ-ꓢ ꓗꓴꓷꓼ ꓔꓯ ꓔꓯꓺ ꓠꓯꓹ ꓡ꓿ ꓪꓴ-ꓢ ꓗꓴꓷꓼ ꓠꓬ ꓤ ꓟꓶ ꓤ ꓕꓲ ꓣꓳ ꓡꓰ ꓫꓪꓸ ꓧꓶꓽ ꓮꓽ ꓙꓵ ꓡꓱꓸꓼ ꓙꓵꓽ ꓡ ꓗꓪ ꓞꓲ ꓫꓪꓸ ꓧꓶꓽ ꓢ ꓙꓳ ꓗꓪ ꓦꓵꓻ ꓔ ꓟ ꓙꓵꓽ ꓧꓶꓽˍ ꓡꓰ ꓐꓰ ꓗꓹ ꓡꓳ ꓐꓯ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓢꓲ ꓒꓽ ꓬꓰ-ꓢꓴ ꓠꓬ ꓪꓴ-ꓢ ꓗꓴꓷꓼ ꓔꓯ ꓪꓳꓽ ꓒꓲ ꓫꓵꓸ ꓐꓰ ꓔꓯꓺ ꓔ ꓡꓳ꓿ ꓪꓳꓽ ꓒꓲ ꓫꓵꓸ ꓗꓳ ꓟ ꓠꓬ ꓬꓲ ꓫꓵꓸ ꓫꓵꓸ ꓗꓷ ꓗꓸ ꓠꓯꓸ ꓪꓴꓽ ꓡ ꓕꓯ ꓟꓵꓽ ꓪꓴꓽ ꓗꓪ ꓟ ꓠꓬꓹ ꓐꓴ ꓠꓽ ꓐ ꓡ ꓟ ꓬꓲ ꓜꓶꓻ ꓒꓬꓱꓼ ꓡ ꓡꓳ꓿ ꓬꓲ ꓪꓴꓸ ꓕꓯ ꓮꓽ ꓘꓶꓸ ꓣꓳˍ ꓐꓯ ꓥ ꓟꓲ ꓮꓽ ꓘꓶꓸ ꓪꓽ ꓟ ꓒꓬꓱꓼ ꓡ ꓐ ꓡ ꓡꓳ ꓐꓰ ꓣꓳ ꓔꓯ ꓟꓸ ꓖꓶ ꓡ ꓔꓬ ꓡꓳ꓿ ꓣꓳ ꓐꓴ ꓠꓬ ꓢꓲ ꓒꓽ ꓬꓰ-ꓢꓴ ꓙꓲ-ꓢꓴ ꓗꓸ ꓠꓯꓸ ꓞꓳ ꓢꓲ ꓠꓬꓲ ꓬꓲ ꓔꓯ ꓣꓳ ꓤꓶꓻ ꓔꓯ ꓔꓲ ꓖꓶ ꓠꓲꓹ ꓫꓵˍ ꓟ ꓠꓲꓹ ꓡꓶꓽ ꓙꓳˍ ꓕꓯ ꓣꓳ ꓐꓴ ꓠꓬ ꓚꓲ ꓛꓬ ꓞꓳ ꓚꓲ ꓛꓬ ꓔꓯ ꓱꓺ ꓡꓰ ꓝꓲ ꓢꓲ ꓚꓽ ꓣꓳˍ ꓟ ꓠꓲꓹ ꓟ ꓡꓰ ꓣꓳ ꓔꓯ ꓙꓳˍ ꓟ ꓣꓱꓽ ꓛꓰ ꓣꓳ ꓬꓲ ꓗꓪ ꓟ ꓢꓷꓸˍ ꓟ ꓮꓽ ꓙꓵ ꓠꓬ ꓪꓴ-ꓢ ꓔꓯ ꓔꓲ ꓖꓶ ꓠꓹ ꓟ ꓟꓽ ꓒꓵꓽ ꓐꓰ ꓣꓳ ꓓꓵꓽ ꓙꓽ ꓟꓶˍ ꓡꓳ꓿ ꓕꓲ ꓗ ꓕꓲ ꓧꓪꓹ ꓗꓪ ꓣꓳ ꓠꓬ ꓪꓴ-ꓢ ꓔꓯ ꓔꓲ ꓖꓶ ꓠꓹ ꓟ ꓔꓲ ꓓꓴ ꓣꓳ ꓔꓯ ꓕꓲ ꓙꓬ ꓟꓲ ꓟꓽ ꓙꓳ꓾ ꓮꓸ ꓫꓵˍ ꓟꓲ ꓟꓽ ꓙꓳ ꓐꓰˍ ꓟꓲ ꓓꓵꓽ ꓙꓽ ꓔꓬ ꓗꓪ ꓡꓳ꓿ ꓖꓳ ꓡꓱ ꓥ ꓟꓲ ꓣꓳ ꓔꓲ ꓓꓴ ꓠꓬ ꓣꓳ ꓠꓲꓹ ꓟ ꓠꓯꓸꓼ ꓗꓪ ꓐꓰ ꓚꓵ ꓚꓵ ꓡ ꓟ ꓥ ꓕꓯ ꓠꓽ ꓪꓴ-ꓢ ꓡꓰ ꓪꓴꓻ ꓡ ꓝꓲ ꓟꓽ ꓐ ꓡ ꓟ ꓕꓲ ꓫꓵꓽ ꓟꓲ ꓟꓽ ꓙꓳ꓿ ꓣꓳ ꓔꓲ ꓗꓹ ꓟ ꓔꓲ ꓓꓴ ꓠꓬ ꓣꓳˍ ꓥ ꓟꓲ ꓪꓴꓻˍ ꓥ ꓟꓲ ꓖꓳ ꓟ ꓮꓽ ꓙꓵ ꓔꓯ ꓪꓴ-ꓢ ꓡꓰ ꓮꓽ ꓟꓬꓹ ꓟꓬꓽ ꓡ ꓝꓲ ꓐ ꓡ ꓟ ꓥ ꓡꓳ꓿ ꓮꓽ ꓟꓬꓹ ꓗꓪ ꓡ ꓝꓲ ꓐ ꓡ ꓟ ꓥ ꓡꓳ꓿ ꓚꓵ ꓫꓸ ꓢꓴ ꓕꓱ-ꓣꓲ-ꓤ ꓡꓰ ꓕꓱ ꓡꓱ ꓐꓯ ꓔ ꓡꓳ꓿ ꓪꓴ-ꓢ ꓒꓬꓱꓽ ꓕꓯ ꓗꓪ ꓪꓴ-ꓢ ꓟꓲꓽ ꓙꓬ ꓗꓪ ꓣꓳˍ ꓟ ꓕꓲ ꓫꓵꓽ ꓟꓲ ꓟꓽ ꓙꓳ꓿ ꓠꓴ ꓬꓰ ꓠ ꓔ ꓟ ꓮꓽ ꓙꓵ ꓔꓯ ꓠꓴ ꓠꓲꓹ ꓡꓰ ꓬꓰ ꓐꓰ ꓐꓯ ꓔ ꓡꓳ꓿ ꓖꓳ ꓡꓱ ꓠꓬꓲ ꓣꓳ ꓔꓯ ꓙꓳˍ ꓟ ꓣꓳ ꓛꓰ ꓔꓯ ꓪꓴ-ꓢ ꓐꓱ ꓶ ꓔꓲ ꓖꓶ ꓠꓹ ꓟ ꓣꓳ ꓢꓷꓸˍ ꓟ ꓣꓳ ꓬꓲꓻ ꓗꓪ ꓟ ꓕꓲ ꓒꓳꓹ ꓗꓪ ꓐꓰ ꓟꓲ ꓠꓯ ꓕꓱ ꓟ ꓐꓱ ꓶ ꓣꓱꓽ ꓙ ꓐ ꓡ ꓢꓴ ꓒꓬꓱꓼ ꓡ ꓠꓹ ꓟ ꓐꓱ ꓶ ꓢꓯꓼ ꓕꓵꓼ ꓛꓲ ꓡꓯ꓿ ꓖꓳ ꓕꓯ ꓪꓴ-ꓢ ꓠꓬ ꓮꓽ ꓘꓶꓸ ꓣꓳˍ ꓟ ꓣꓳ ꓔꓯ ꓙꓳˍ ꓟ ꓣꓱꓽ ꓛꓰ ꓠꓬ ꓔꓯ ꓟꓽ ꓠ ꓗꓪ ꓞꓲ ꓪꓴꓽ ꓡ ꓟꓳ ꓡ ꓝꓲˍ ꓥꓳ꓿ ꓝꓮꓲ ꓚ ꓢꓲ ꓠꓬꓲ ꓔꓲ ꓒ ꓙꓳ-ꓢꓯꓸ ꓛꓪꓽ ꓔ ꓡꓰ ꓑꓯꓹ ꓟꓸ ꓖꓶ ꓩꓴ ꓡ ꓟ ꓡꓲꓽ ꓒꓲꓼ ꓐꓰ ꓫꓸ ꓕꓱ ꓟ ꓙꓳ ꓔꓯ ꓠ ꓠꓹ ꓓꓴ ꓬꓲꓼ ꓡꓯ꓿ ꓠꓲꓹ ꓠꓬꓲ ꓟ ꓬꓲꓼ ꓤ ꓠꓬꓲ ꓤ ꓐꓴ ꓕꓱ ꓕꓲ ꓠꓽ ꓠ ꓠꓹ ꓓꓴ ꓠꓬ ꓣꓳ ꓡꓲꓽ ꓒꓰꓼ ꓪꓴꓽ ꓡ ꓟꓳꓸ ꓡ ꓠꓹ ꓟ ꓐꓱ ꓶ ꓦ ꓡꓱ ꓚꓱꓹ ꓕꓽ ꓘꓶꓽ ꓡꓯ ꓐꓰ ꓐꓯ ꓟ ꓔꓯ ꓠ ꓠꓹ ꓓꓴ ꓬꓲꓼ ꓡꓯ꓿ ꓥ ꓡꓳ ꓬꓲꓼ ꓤ ꓠꓬꓲ ꓤ ꓐꓴ ꓣꓳ ꓠꓬ ꓕꓲ ꓣꓳ ꓞꓳ ꓕꓲ ꓣꓳ ꓦ ꓡꓱ ꓚꓱꓹ ꓦ ꓡꓱ ꓙꓰꓽ ꓟꓽ ꓫꓱꓸ ꓡꓯꓽ ꓘꓳ ꓣꓳ ꓪꓴ-ꓢ ꓔꓯ ꓙꓱ ꓢꓴ ꓠꓯꓸ ꓘꓳꓽ ꓗꓪ ꓥ ꓟꓲ ꓘꓣꓲ-ꓢꓲ-ꓔꓴ ꓤ AG ꓤ ꓜꓲ ꓢꓴ ꓦ ꓡꓱ ꓜꓴ ꓤ ꓗ-ꓔꓳ-ꓡꓲ ꓤ ꓕꓱ ꓡꓱ ꓐꓰ ꓟꓽ ꓪꓽ ꓫꓵꓽ ꓮꓽ ꓟꓬꓹ ꓙꓳˍ ꓡꓳ꓿ ꓕꓱ ꓟ ꓡꓰ ꓟꓽ ꓞꓲ ꓡꓲ ꓢꓴ ꓘꓳꓽ ꓠꓯꓸ ꓗꓪ ꓥ ꓟꓲ ꓐꓴ-ꓓ ꓦ ꓡꓱ ꓢꓴ ꓠꓲꓽ ꓖꓴ ꓢꓴ ꓝꓮꓲ ꓕꓱ ꓡꓱ ꓫꓵꓽ ꓮꓸ ꓫꓵ ꓔꓯ ꓡꓰ ꓟꓽ ꓦ ꓡꓱ ꓫꓵꓽ ꓕꓱ ꓡꓱ ꓫꓵꓽ ꓙꓳˍ ꓡꓳ꓿ ꓖꓳ ꓡꓱ ꓐꓯ ꓥ ꓟꓲ ꓣꓳ ꓕꓱ ꓡꓱ ꓐꓰ ꓦ ꓡꓱ ꓚꓱꓹ ꓟꓽ ꓫꓱꓸ ꓡꓯꓽ ꓘꓳ ꓥ ꓟꓲ ꓡꓲꓽ ꓒꓰꓼ ꓕꓲ ꓟ ꓟ ꓠꓬ ꓫꓱꓸ ꓡꓯꓽ ꓘꓳˍ ꓡꓳ꓿ ꓖꓳ ꓡꓱ ꓠꓬꓲ ꓕꓲ ꓣꓳ ꓣꓳ ꓟ ꓕꓲ ꓫꓵꓽ ꓫꓵꓽ ꓟ ꓡꓲꓽ ꓒꓰꓼ ꓔꓯ ꓟꓳꓸ ꓫꓬꓼ ꓕꓱ ꓕꓯ ꓠꓱꓸ ꓐꓯꓼ ꓢꓴ ꓥ ꓟꓲ ꓫꓬꓼ ꓖꓶ ꓠꓹ ꓫꓬꓼ ꓖꓶˍ ꓠꓬ ꓮꓽ ꓘꓶꓸ ꓜꓲꓻˍ ꓡꓳ ꓐꓰ ꓡꓳꓸ ꓟꓳˍ ꓡꓳ꓿ ꓮꓸ ꓫꓵ ꓑꓶꓸ ꓓꓴ ꓥ ꓐꓯ ꓠꓬ ꓣꓳ ꓠꓬ ꓦ ꓡꓱ ꓚꓱꓹ ꓦ ꓡꓱ ꓫꓱꓽ ꓘꓶꓽ ꓔꓬ ꓕꓯ ꓣꓳ ꓫꓱꓽ ꓠꓬ ꓬꓲ ꓪꓴꓽ ꓡ ꓓꓻ ꓔ ꓑꓳꓸ ꓪꓴꓽ ꓡ ꓟꓽ ꓓ ꓔ ꓐꓰ ꓠꓬꓲ ꓔꓲ ꓓꓻ ꓥꓳ꓿ ꓮꓸ ꓫꓵ ꓑꓶꓸ ꓓꓴ ꓥ ꓐꓯ ꓠꓬ ꓣꓳ ꓡꓲ ꓢꓴ ꓫꓱꓽ ꓠꓬ ꓠꓱꓸ ꓐꓯꓼ ꓫꓱꓽ ꓔꓯ ꓔꓯ ꓠꓬꓲˍ ꓕꓯ ꓮꓽ ꓘꓶꓸ ꓟꓽ ꓟꓬꓽ ꓟ ꓞꓳ ꓤ ꓕꓲ ꓫꓱꓽ ꓥ ꓡꓳ꓿ ꓟꓵꓽ ꓗꓳꓹ ꓓꓵ ꓓꓵ ꓗꓪ ꓔꓬ ꓟ ꓡꓲ ꓢꓴ ꓮꓽ ꓙꓵ ꓑꓳꓸ-ꓡꓳ ꓗꓷ ꓡꓲ ꓠꓽ ꓮꓽ ꓘꓶꓸ ꓮꓽ ꓟꓬꓹ ꓟꓽ ꓙꓳ ꓟ ꓞꓳ ꓫꓱꓽ ꓕꓲ ꓫꓱꓽ ꓥ ꓡꓳ꓿ ꓖꓳ ꓡꓱ ꓠꓬꓲ ꓕꓲ ꓣꓳ ꓞꓳ ꓕꓲ ꓣꓳ ꓫꓬꓼ ꓖꓶ ꓡꓯꓽ ꓘꓳˍ ꓟ ꓕꓲ ꓣꓳ ꓞꓳ ꓕꓲ ꓣꓳ ꓠꓲꓹ ꓗꓴ ꓡꓯꓽ ꓘꓳ ꓗꓷ ꓟ ꓠꓬ ꓮꓽ ꓘꓶꓸ ꓬꓳꓸ ꓚꓰꓽˍ ꓡꓳ꓿ ꓥ ꓡꓳ ꓬꓲꓼ ꓤ ꓠꓬꓲ ꓤ ꓐꓴ ꓕꓲ ꓖ ꓕꓲ ꓧꓪꓹ ꓠꓬ ꓦ ꓡꓱ ꓚꓱꓹ ꓦ ꓡꓱ ꓫꓱꓽ ꓖꓴ ꓠꓯꓸꓼ ꓗꓪ ꓟꓽ ꓪꓽ ꓡꓯꓽ ꓘꓳ ꓟ ꓙꓳˍ ꓥ ꓟꓲ ꓣꓳ ꓡꓲꓽ ꓒꓰꓼ ꓔꓯ ꓟꓳꓸ ꓠꓬ ꓪꓽ ꓡꓯꓽ ꓘꓳˍ ꓫꓱꓽ ꓥ ꓡꓳ꓿ ꓣꓳ ꓡꓲꓽ ꓒꓰꓼ ꓣꓳ ꓥꓳꓽ ꓫꓱꓽ ꓔꓯ ꓕꓱ ꓡꓱ ꓐꓰ ꓒꓵꓽ ꓗ ꓚꓲ ꓠꓹ ꓟ ꓬꓳꓸ ꓚꓰꓽˍ ꓡꓳ꓿ ꓕꓲ ꓣꓳ ꓣꓳ ꓕꓲ ꓫꓱꓽ ꓫꓱꓽ ꓮ ꓡꓲ ꓦ ꓡꓱ ꓚꓱꓹ ꓗꓪ ꓚꓳ ꓡꓲ ꓢꓴ ꓫꓱꓽ ꓐꓱ ꓶ ꓐꓯ ꓢꓲ ꓬꓲꓼˍ ꓕꓯ ꓮꓽ ꓙꓵ ꓠꓬ ꓕꓱ ꓡꓱ ꓐꓰ ꓠꓲꓹ ꓒꓴ ꓒꓴ ꓡꓰ ꓘꓳ ꓣꓴˍ ꓟ ꓫꓬꓼ ꓖꓶˍ ꓟ ꓬꓰ ꓠ ꓔ ꓡꓳ꓿ ꓚꓲ ꓛꓬ ꓫꓱꓽ ꓔꓯ ꓚꓲ ꓛꓬ ꓟꓽ ꓘꓳ ꓣꓴ ꓕꓯ ꓚꓲ ꓛꓬ ꓫꓬꓼ ꓟꓽ ꓖꓶ ꓕꓯ ꓮꓽ ꓟ ꓫꓬꓼ ꓖꓶ ꓡ ꓡ ꓟꓽ ꓥ ꓡ꓿ ꓖꓳ ꓡꓱ ꓠꓬꓲ ꓡꓲ ꓢꓴ ꓬꓲꓼ ꓤ ꓠꓬꓲ ꓤ ꓐꓴ ꓣꓳ ꓮꓽ ꓙꓵ ꓕꓲ ꓣꓳ ꓘꓴˍ ꓡꓰ ꓠꓬ ꓚꓲ ꓛꓬ ꓡꓲꓽ ꓒꓰꓼ ꓔꓯ ꓟꓳꓸ ꓶꓻ ꓙꓳˍ ꓡꓳ꓿ ꓠꓱꓸ ꓐꓯꓼ ꓢꓴ ꓖꓳ ꓡꓰ ꓟꓽ ꓬꓰ ꓕꓱ ꓡꓰ ꓟꓽ ꓬꓰ ꓐꓯ ꓢꓲ ꓠꓬꓲ ꓢꓲ ꓠꓬꓲ ꓝꓴꓲ ꓡꓲ ꓔꓬ ꓟ ꓢꓲ ꓟꓽ ꓞꓲ ꓚꓲ ꓛꓬ ꓠꓬ ꓮ ꓡꓲ ꓬꓲꓻ ꓐ ꓡ ꓡ ꓐꓯ ꓟ ꓔꓯ ꓓꓵꓽ ꓙꓽ ꓠꓬꓲ ꓢꓲ ꓠꓬꓲ ꓛꓬ ꓕꓵꓼ ꓠ ꓗꓹ ꓡꓳ꓿ ꓣꓳ ꓮꓽ ꓙꓵ ꓠꓬ ꓦ ꓡꓱ ꓚꓱꓹ ꓟꓽ ꓫꓱꓸ ꓡꓯꓽ ꓘꓳ ꓟꓽ ꓪꓽ ꓡꓯꓽ ꓘꓳ ꓥ ꓟꓲ ꓡꓲꓽ ꓒꓰꓼ ꓡꓲꓽ ꓚꓱꓹ ꓗꓪ ꓫꓱꓸ ꓡꓯꓽ ꓘꓳ ꓟ ꓑꓶꓸ ꓓꓴ ꓮꓽ ꓙꓵ ꓕꓲ ꓣꓳ ꓚꓴꓽ ꓕꓲ ꓣꓳ ꓠꓲꓹ ꓧꓳꓹ ꓫꓵꓽ ꓧꓳꓹ ꓢꓲ ꓠꓬꓲ ꓫꓬꓼ ꓖꓶ ꓡꓯꓽ ꓘꓳ ꓥꓳ ꓐꓯ ꓠꓬ ꓣꓳ ꓫꓵꓽ ꓔꓯ ꓠꓱꓸ ꓐꓯꓼ ꓫꓵꓽ ꓡꓰ ꓠꓬꓲꓸ ꓔꓲꓸ ꓗꓷ ꓟ ꓠꓱꓸ ꓐꓯꓼ ꓫꓵꓽ ꓡꓰ ꓑꓲꓸ ꓔꓲꓸ ꓗꓷ ꓟ ꓔꓯ ꓣꓳ ꓠꓬ ꓗꓽ ꓕ ꓐ ꓡ ꓢꓲ ꓠꓬꓲ ꓢ ꓖꓶ ꓣꓳ ꓤ ꓫꓱꓹ ꓤ ꓠꓱ ꓡꓯꓼ ꓞꓲ ꓗꓪ ꓞꓲ ꓣꓳ ꓡꓲ ꓢꓴ ꓡꓲ ꓒꓰꓼ ꓣꓳ ꓡꓲ ꓢꓴ ꓥꓳꓽ ꓫꓵꓽ ꓠꓬ ꓕꓶꓻ ꓞꓹ ꓙꓰˍ ꓥꓳ ꓐꓰ ꓟꓳꓻˍ ꓡꓳ꓿ ꓮꓽ ꓙꓵ ꓢꓴ ꓫꓬꓼ ꓕꓵꓼ ꓙꓲ ꓡꓯꓼ ꓢ ꓟꓳ꓿ ꓕꓱ ꓕꓲ ꓑꓹ ꓗꓪ ꓠꓬ ꓟꓸ ꓒ ꓐꓲ ꓔ ꓥꓪꓸ ꓬꓳꓸ ꓢꓶꓽ ꓡꓰ ꓑꓯꓹ ꓟꓸ ꓖꓶ ꓩꓴ ꓡ ꓟ ꓟꓵꓽ ꓘꓳꓼ ꓒꓳꓹ ꓚꓴ ꓔꓯ ꓠ ꓠꓹ ꓓꓴ ꓬꓲꓼ ꓡꓯ꓿ RVA ꓡꓲ ꓢꓴ ꓢꓯꓼ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓓꓴ ꓚꓱꓹ ꓟ ꓠꓬ ꓟꓲ ꓠꓯ ꓗꓴꓷꓼ ꓞꓹ ꓢꓯꓼ ꓟꓬꓽˍ ꓟ ꓔꓯ ꓙꓬꓽ ꓡꓰ ꓠꓹ ꓟ ꓐꓱ ꓶ ꓣꓳ ꓬꓲ ꓙꓲꓽ ꓙꓳˍ ꓟ ꓬꓲ ꓐ ꓡ ꓟ ꓚꓱꓹ ꓞꓲ ꓫꓵꓽ ꓔꓯ ꓐꓯ ꓠꓲꓹ ꓫꓵˍ ꓡꓳ꓿ ꓕꓲ ꓗꓪ ꓠꓬ ꓟꓲ ꓠꓯ ꓕꓱ ꓟ ꓠꓬ ꓕꓲ ꓘꓳꓼ ꓐꓰ ꓕꓲ ꓘꓳꓼ ꓞꓹ ꓢꓯꓼ ꓟꓬꓽ ꓠꓬꓲ ꓟꓬꓽ ꓠꓬꓲ ꓬꓲ ꓧꓶ ꓓꓯ ꓧꓶ ꓞꓹ ꓔꓬ ꓟ ꓪꓴꓸ ꓠꓬꓲ ꓣꓳ ꓟꓲ ꓠꓯ ꓡ ꓞꓳ ꓐꓴ ꓠꓬ ꓕꓲ ꓘꓳꓼ ꓘꓴꓽ ꓗꓪ ꓮꓽ ꓘꓶꓸ ꓟꓽ ꓥ ꓡꓰ ꓠꓬꓲꓽ ꓧꓶ ꓞꓰꓻ ꓠꓹ ꓟ ꓐꓱ ꓶ ꓙ ꓖꓶ ꓠꓽ ꓔ ꓥ꓿ ꓖꓳ ꓡꓱ ꓬꓰ ꓕꓯ ꓟꓬꓽ ꓠꓬꓲ ꓠꓬ ꓙꓽ ꓮꓸ ꓔꓳꓸ ꓡꓰ ꓣꓱꓽ ꓔꓬ ꓟ ꓟꓲꓽ ꓦꓲ ꓛꓵꓼ ꓢꓯꓼ ꓝꓮꓲ ꓟꓽ ꓥ ꓠꓬ ꓮꓸ ꓔꓳꓸ ꓗꓳ ꓢꓯꓼ ꓕꓱ ꓡꓱ ꓫꓵꓽ ꓔꓯ ꓣꓱꓽˍ ꓟ ꓬꓲ ꓙꓵꓹ ꓞꓰꓽ ꓠꓹ ꓟ ꓐꓱ ꓶ ꓙ ꓖꓶ ꓠ ꓗꓹ ꓡꓳ꓿ ꓟꓬꓽ ꓠꓬꓲ ꓠꓬ ꓟꓴꓽ ꓞꓴꓽ ꓮꓽ ꓘꓶꓸ ꓙꓬ ꓟ ꓠꓬꓲꓽ ꓦꓬꓼ ꓐꓰ ꓮꓽ ꓘꓶꓸ ꓞꓹ ꓟ ꓠꓬꓲꓽ ꓦꓬꓼ ꓗꓪ ꓣꓳ ꓐꓳ ꓣꓱꓽ ꓔꓬ ꓟ ꓙꓽ ꓫꓵꓽ ꓙꓽ ꓙꓲꓽ ꓠꓯꓸꓼ ꓗꓪ ꓐꓰ ꓟꓬꓽ ꓠꓬꓲ ꓞꓻ ꓢꓯꓼ ꓕꓱ ꓟ ꓔꓯ ꓓꓳ ꓝꓲˍ ꓟ ꓪꓴꓸ ꓠꓬꓲ ꓖꓳ ꓟ ꓔꓯ ꓣꓳ ꓐ ꓡ ꓟ ꓚꓱꓹ ꓗꓪ ꓐꓰ ꓞꓰꓽ ꓢꓷꓸ ꓣꓱꓽ ꓠꓹ ꓟ ꓐꓱ ꓶ ꓢꓷꓸ ꓙ ꓟꓳ ꓙ ꓔ ꓟ ꓥ ꓡꓳ꓿ ꓖꓳ ꓡꓱ ꓬꓰ ꓐꓷˍ ꓠꓬ ꓠꓴ ꓣꓱꓽ ꓗꓷˍ ꓟ ꓑꓶꓸ ꓓꓴ ꓓꓳ ꓡ ꓟ ꓟꓽ ꓙꓲˍ ꓟ ꓟꓴꓽ ꓘꓴꓽ ꓢꓯꓼ ꓝꓮꓲ ꓟꓽ ꓥ ꓠꓬ ꓟꓲ ꓠꓯ ꓗꓴꓷꓼ ꓔꓯ ꓞꓻ ꓢꓯꓼ ꓟꓬꓽ ꓠꓬꓲ ꓐꓶꓹ ꓝꓲˍ ꓟ ꓟꓴꓽ ꓘꓴꓽ ꓕꓱ ꓟ ꓔꓯ ꓞꓰꓽ ꓐ ꓡ ꓥꓳ꓿ ꓠꓬꓲꓽ ꓗꓪ ꓠꓬ ꓧꓶꓸ ꓕꓯ ꓕꓲ ꓤꓶꓻ ꓗꓪ ꓟ ꓮꓸ ꓔꓳꓸ ꓟꓬ ꓢꓶꓽ ꓕꓱ ꓡꓱ ꓫꓵꓽ ꓔꓯ ꓑ ꓗꓷ ꓠ ꓗꓹ ꓡꓳ꓿ ꓮꓸ ꓫꓵ ꓪꓴꓸ ꓠꓬꓲ ꓥ ꓡ ꓧꓶꓸ ꓕꓯ ꓕꓲ ꓤꓶꓻ ꓟ ꓮꓸ ꓔꓳꓸ ꓟꓬ ꓢꓶꓽ ꓠꓬ ꓮꓸ ꓔꓳꓸ ꓡꓯꓽˍ ꓟ ꓡꓰ ꓐꓰ ꓞꓻ ꓢꓯꓼ ꓟꓲ ꓮꓽ ꓘꓶꓸ ꓓꓳˍ ꓟ ꓥ ꓡꓳ꓿ ꓠꓬꓲꓸ ꓠꓬꓲ ꓪꓴꓽ ꓟꓴ ꓡ ꓟ ꓤꓶꓻ ꓦꓬꓼ ꓠꓬꓲ ꓗꓪ ꓠꓬ ꓞꓻ ꓢꓯꓼ ꓮꓽ ꓘꓶꓸ ꓟꓽ ꓓꓳˍ ꓟ ꓮꓸ ꓔꓳꓸ ꓡꓯꓽ ꓢꓯꓼ ꓮꓽ ꓟꓬꓹ ꓙꓳˍ ꓟ ꓕꓱ ꓡꓱ ꓫꓵꓽ ꓖꓴꓽ ꓙꓴꓽ ꓔꓯ ꓮꓽ ꓟꓬꓹ ꓫꓬꓹ ꓓꓳ ꓔ ꓟ ꓥ ꓡꓳ꓿ ꓖꓳ ꓟ ꓪꓴꓸ ꓠꓬꓲ ꓣꓳ ꓦꓲ ꓘꓴꓽ ꓗꓪ ꓣꓱꓽˍ ꓟ ꓮꓸ ꓔꓳꓸ ꓟꓬ ꓢꓶꓽ ꓔꓯ ꓥ ꓟꓲ ꓞꓻ ꓢꓯꓼ ꓮꓽ ꓘꓶꓸ ꓟꓽ ꓓꓳˍ ꓟ ꓮꓸ ꓔꓳꓸ ꓟꓬ ꓢꓶꓽ ꓔꓯ ꓣꓱꓽ ꓢꓷꓸ ꓟꓲ ꓠꓯ ꓗꓴꓷꓼ ꓞꓻ ꓢꓯꓼ ꓟꓬꓽ ꓡ ꓟ ꓔꓯ ꓓꓽ ꓔꓳꓹ ꓙ ꓠ ꓗꓹ ꓡꓳ꓿ ꓢ ꓗꓪ ꓠꓬ ꓮꓽ ꓢꓳ ꓐꓯˍ ꓟ ꓮꓸ ꓔꓳꓸ ꓡꓰ ꓣꓱꓽˍ ꓟ ꓣꓱꓽ ꓫꓵꓽ ꓣꓱꓽ ꓟꓶꓸ ꓥ ꓔ ꓑꓳꓸ ꓔꓯ ꓚꓲ ꓛꓬ ꓟꓽ ꓣꓱꓽˍ ꓕꓯ ꓠꓬ ꓮꓽ ꓔꓳ ꓔꓽ ꓗꓸ ꓦ꓿ ꓖꓳ ꓟ ꓡꓰ ꓐꓰ ꓣꓳ ꓟꓽ ꓣꓱꓽˍ ꓕꓯ ꓙꓽ ꓖꓳ ꓟ ꓔꓯ ꓔꓽ ꓒꓴ ꓦ ꓐꓯ ꓠꓲꓹ ꓫꓵˍ ꓟ ꓠꓬ ꓮ ꓟꓶ ꓟ ꓙꓽ ꓠꓬ ꓣꓱꓽ ꓔꓬ ꓕꓯ ꓒꓴ ꓠꓹ ꓟ ꓐꓱ ꓶ ꓙꓽ ꓖꓶ ꓔ ꓢꓲ ꓣꓳ ꓡꓰ ꓔꓯꓹ ꓔ ꓟ ꓣꓱꓽ ꓟꓳꓼ ꓐꓯˍ ꓟ ꓗꓪ ꓐꓰ ꓠꓬꓲꓸ ꓢꓷꓸ ꓒꓴ ꓫꓵꓽ ꓙꓽ ꓮꓽ ꓟꓬꓹ ꓓꓳꓽˍ ꓥꓳ꓿ ꓖꓳ ꓟ ꓠꓬ ꓣꓱꓽ ꓟꓳꓼ ꓗꓪ ꓐꓰ ꓣꓳ ꓙꓽ ꓔꓯ ꓟꓽ ꓒꓴˍ ꓥ ꓟꓲ ꓬꓲ ꓠꓬ ꓟꓽ ꓒꓴˍ ꓢꓲꓽ ꓟꓲꓽ ꓙꓬ ꓗꓪ ꓡꓰ ꓮꓸ ꓔꓳꓸ ꓔꓯ ꓣꓱꓽ ꓔꓬ ꓟ ꓪꓴꓸ ꓠꓬꓲ ꓖꓳ ꓡꓱ ꓟꓽ ꓬꓰ ꓣꓳ ꓣꓱꓽ ꓠ ꓔ ꓕꓯꓽ ꓢꓷꓸ ꓮꓸ ꓔꓳꓸ ꓗꓪ ꓝꓸ ꓢꓷꓸ ꓣꓱꓽ ꓓꓴ ꓬꓲꓼ ꓡꓯ꓿ ꓕꓱ ꓡꓱ ꓬꓰ ꓓꓴ ꓟ ꓟꓲ ꓞꓻ ꓢꓯꓼ ꓟꓬꓽ ꓡ ꓟ ꓔꓯ ꓕꓲ ꓒꓳꓹ ꓗꓪ ꓐꓰ ꓬꓲꓻ ꓙ ꓔꓳ ꓙˍ ꓟ ꓥ ꓡꓳ꓿ ꓡꓲ ꓗꓪ ꓠꓬ ꓠꓬꓲꓸ ꓠꓬꓲ ꓕꓲ ꓟꓵꓽ ꓡꓰ ꓕꓲ ꓟꓵꓽ ꓗꓪ ꓣꓱꓽ ꓔꓬ ꓟ ꓚꓴꓸ ꓚꓴꓸ ꓲ ꓕꓳ ꓶ ꓧꓽ ꓡ ꓕꓱ ꓟ ꓔꓯ ꓕꓽ ꓜꓱꓽ꓿ ꓚꓲ ꓛꓬ ꓙꓲ ꓔꓲ ꓗꓪ ꓖꓬ ꓕꓯ ꓚꓴꓸ ꓚꓴꓸ ꓲ ꓑ ꓡ ꓢꓲ ꓔꓲ ꓕꓱ ꓟ ꓣꓱꓽ ꓠꓹ ꓟ ꓬꓲ ꓚꓱꓹ ꓙꓳˍ ꓐꓷˍ ꓠꓬ ꓚꓲ ꓛꓬ ꓦꓲ ꓗꓪ ꓐꓰ ꓗꓷ ꓠꓹ ꓟ ꓬꓲ ꓗꓷ ꓕꓴ ꓠꓸ ꓔꓱꓹ ꓗꓽ ꓓꓳ ꓕꓱ ꓡꓱ ꓫꓵꓽ ꓔꓯꓹ ꓢꓷ ꓣꓱꓽ ꓓꓳ ꓬꓰ꓿ ꓖꓳ ꓡꓱ ꓟꓽ ꓥ ꓡ ꓞꓳ ꓟꓬꓽ ꓠꓬꓲ ꓠꓬ ꓚꓲ ꓛꓬ ꓦꓲ ꓗꓪ ꓐꓰ ꓐꓲ ꓫꓴꓽ ꓢꓲ ꓙꓰ ꓢꓲ ꓙꓲ ꓔꓲ ꓗꓪ ꓐꓰ ꓚꓴꓸ ꓚꓴꓸ ꓲ ꓕꓳ ꓶ ꓧꓽ ꓡ ꓗꓪ ꓐꓰ ꓗꓷ ꓦꓶꓸ ꓔꓯ ꓡ ꓥꓳ꓿ ꓖꓳ ꓟ ꓠꓬ ꓚꓲ ꓛꓬ ꓦꓲ ꓗꓪ ꓛꓲ ꓐꓷˍ ꓠꓬ ꓑꓶꓸ ꓛꓲ ꓗꓷ ꓡꓰ ꓥꓳ꓿ ꓝꓮꓲ ꓕꓲ ꓧꓶꓸ ꓣꓳ ꓣꓱꓽ ꓟꓽ ꓗꓴꓸ ꓐꓷˍ ꓠꓬ ꓕꓱ ꓟ ꓠꓬ ꓦ ꓓꓽ ꓖꓼ ꓡꓳ ꓩꓴ ꓢꓷ ꓙꓶꓽ ꓤ ꓟ ꓞꓲ ꓐꓱ ꓶ ꓝꓮꓲ ꓬꓲꓻ ꓙꓬ ꓣꓱꓽˍ ꓟ ꓚꓱꓹ ꓗꓪ ꓥ ꓟꓲ ꓑꓲꓸ ꓞꓲꓽ ꓬꓰˍ ꓟ ꓘꓶꓻ ꓡꓶꓽ ꓓꓴ ꓟꓽ ꓓ ꓖꓶˍ ꓟ ꓖꓴ ꓙꓳ ꓕꓲ ꓟ ꓥ ꓟ ꓪꓴꓸ ꓠꓬꓲ ꓕꓲ ꓟ ꓔꓯ ꓕꓽ ꓣꓱꓽ꓿ ꓖꓳ ꓟ ꓡꓰ ꓐꓰ ꓕꓲ ꓟ ꓑ ꓡ ꓢꓲ ꓔꓲ ꓕꓳ ꓧꓽ ꓡ ꓚꓴꓸ ꓚꓴꓸ ꓲ ꓕꓲ ꓟ ꓔꓯ ꓫꓬꓹ ꓠꓹ ꓟ ꓐꓱ ꓶˍ ꓟꓲ ꓬꓲ ꓪꓽ ꓠꓯꓸꓼ ꓗꓪ ꓟꓴꓽ ꓘꓴꓽ ꓢꓯꓼ ꓮꓽ ꓟꓬꓹ ꓣꓱꓽ ꓗꓷ ꓟ ꓪꓴꓸ ꓠꓬꓲ ꓟꓲ ꓠꓯ ꓕꓲ ꓟ ꓞꓻ ꓢꓯꓼ ꓔꓯ ꓮꓽ ꓘꓶꓸ ꓐꓶꓻ ꓡꓰ ꓝꓲˍ ꓟ ꓥ ꓡꓳ꓿ ꓕꓱ ꓡꓱ ꓫꓵꓽ ꓔꓯ ꓣꓳ ꓟꓽ ꓣꓱꓽˍ ꓐꓷˍ ꓠꓬ ꓟꓲ ꓠꓯ ꓞꓻ ꓢꓯꓼ ꓟꓬꓽ ꓡ ꓟ ꓔꓯ ꓓꓽ ꓔꓳꓹ ꓙˍ ꓟ ꓚꓱꓹ ꓕꓲ ꓟ ꓥ ꓡꓳ꓿ ꓥꓪꓽ ꓗꓪ ꓠꓬ ꓚꓲ ꓛꓬ ꓟꓵꓽ ꓗꓪ ꓙꓳˍ ꓟ ꓖꓴꓽ ꓙꓴꓽ ꓜꓽ ꓪꓳꓻ ꓡꓳꓸ ꓪꓳ ꓔꓯ ꓣꓱꓽ ꓓꓳ ꓬꓰ꓿ ꓠꓴ ꓠꓬ ꓕꓲ ꓦꓬꓼ ꓡꓰ ꓕꓲ ꓦꓬꓼ ꓗꓪ ꓣꓱꓽ ꓔꓬ ꓟ ꓜꓽ ꓪꓳꓻ ꓡꓳꓸ ꓪꓳ ꓐꓰ ꓣꓱꓽ ꓫꓵꓽ ꓣꓱꓽ ꓟꓶ ꓔꓯ ꓠꓱꓸ ꓐꓯꓼ ꓟꓵꓽ ꓠꓱꓸ ꓐꓯꓼ ꓗꓴꓷꓼ ꓗꓪ ꓐꓰ ꓡꓻˍ ꓟ ꓖꓴꓽ ꓙꓴꓽ ꓔꓯ ꓣꓱꓽ ꓔꓬ ꓐꓷˍ ꓠꓬ ꓬꓲ ꓒꓵꓽ ꓥ ꓟꓲ ꓠꓯꓸ ꓥꓳ꓿ ꓝꓮꓲ ꓟꓽ ꓞꓲ ꓖꓳ ꓟ ꓫꓬꓹ ꓔꓶꓸ ꓗꓪ ꓐꓰ ꓠꓴ ꓦꓲ ꓗꓪ ꓛꓲ ꓠꓹ ꓟ ꓐꓱ ꓶ ꓠꓬꓲꓽ ꓗꓳꓸ ꓚ ꓗꓪ ꓬꓲ ꓠꓬ ꓮꓽ ꓔꓳ ꓔꓳ ꓟꓽ ꓛꓲ ꓡ꓿ ꓟꓳꓻ ꓓꓳ ꓗꓪ ꓐꓰ ꓙꓱ ꓦꓲ ꓗꓪ ꓐꓰ ꓛꓲ ꓡ ꓟ ꓪꓴꓸ ꓠꓬꓲ ꓕꓱ ꓟ ꓛꓲ ꓠꓹ ꓟ ꓐꓱ ꓶ ꓠꓬꓲꓽ ꓗꓳꓸ ꓚ ꓗꓪ ꓙꓽ ꓟꓴꓽ ꓘꓴꓽ ꓮꓽ ꓟꓬꓹ ꓣꓱꓽ ꓗꓷˍ ꓥꓳ꓿ ꓝꓮꓲ ꓠꓴ ꓚꓲ ꓛꓬ ꓟꓵꓽ ꓗꓪ ꓙꓳˍ ꓟ ꓖꓴꓽ ꓙꓴꓽ ꓔꓯ ꓣꓱꓽ ꓔꓬ ꓐꓷˍ ꓠꓬ ꓠꓴ ꓠꓯꓸꓼ ꓗꓪ ꓜꓽ ꓪꓳꓻ ꓡꓳꓸ ꓪꓳ ꓥ ꓟꓲ ꓢꓲꓽ ꓢꓲꓽ ꓫꓬ ꓫꓬ ꓜꓽ ꓪ꓿ ꓝꓮꓲ ꓣꓳ ꓟꓵꓽ ꓗꓪ ꓙꓳˍ ꓟ ꓖꓴꓽ ꓙꓴꓽ ꓔꓯ ꓣꓳ ꓕꓲ ꓣꓳ ꓐꓰ ꓕꓲ ꓣꓳ ꓒꓴ ꓫꓵ ꓑ ꓡꓯꓽ ꓘꓳ ꓢꓲ ꓣꓱꓽ ꓔꓬ ꓟ ꓪꓴꓸ ꓠꓬꓲ ꓣꓳ ꓚꓲ ꓛꓬ ꓗꓪ ꓙꓳˍ ꓟ ꓔꓯ ꓣꓱꓽ ꓔꓬ ꓐꓷˍ ꓠꓬ ꓣꓳ ꓥ ꓟꓲ ꓣꓳ ꓟꓵꓽ ꓗꓪ ꓠꓬꓹ ꓢꓴ ꓥ ꓟꓲ ꓒꓴ ꓑ ꓪ ꓓꓻˍ ꓟ ꓥ ꓡꓳ꓿ ꓕꓱ ꓡꓱ ꓬꓰ ꓗꓷ ꓠꓬ ꓟꓲ ꓠꓯ ꓗꓴꓷꓼ ꓞꓻ ꓢꓯꓼ ꓟꓬꓽ ꓡ ꓟ ꓔꓯ ꓔꓲ ꓒꓳꓹ ꓗꓪ ꓐꓰ ꓠꓴ ꓬꓰ ꓙꓬ ꓔ ꓟ ꓥ ꓡꓳ꓿ ꓛꓳꓼ ꓗꓪ ꓠꓬ ꓠꓬꓲꓸ ꓠꓬꓲ ꓪꓴꓽ ꓟꓴ ꓡ ꓟ ꓦꓬꓼ ꓠꓬꓲ ꓑꓮꓲ ꓬꓰˍ ꓥ ꓟꓲ ꓮꓸ ꓫꓵ ꓕꓲ ꓫꓵꓽ ꓬꓰˍ ꓥ ꓟꓲ ꓕꓲ ꓧꓪꓸ ꓣꓱꓽ ꓔ ꓟ ꓮꓸ ꓙꓬ ꓗꓷ ꓣꓱꓽ꓿ ꓝꓮꓲ ꓬꓲꓻ ꓙꓬ ꓥ ꓟꓲ ꓕꓲ ꓣꓳ ꓕꓲ ꓕꓴ ꓕꓱ ꓡꓰ ꓣꓱꓽ ꓦꓶ ꓫꓵꓽ ꓬꓲ ꓫꓱꓹ ꓬꓲ ꓡꓲꓽ ꓕꓱ ꓡꓰ ꓗ ꓡ ꓥ꓿ ꓕꓱ ꓟ ꓥ ꓟꓲ ꓕꓲ ꓒꓳꓹ ꓗꓪ ꓢꓳꓼ ꓠꓬꓲ ꓠꓬ ꓙꓲ ꓖꓴ ꓙꓳˍ ꓪ ꓡꓰ ꓔ ꓥ ꓟꓲ ꓝꓮꓲ ꓕꓲ ꓒꓳꓹ ꓗꓪ ꓢꓳꓼ ꓠꓬꓲ ꓠꓬ ꓣꓳ ꓟꓲ ꓠꓯ ꓗꓪ ꓑꓶꓸ ꓛꓲ ꓮꓽ ꓟꓬꓹ ꓓꓳ ꓝꓲˍ ꓟ ꓝꓮꓲ ꓙꓽ ꓡꓰ ꓫꓬꓹ ꓔ ꓟ ꓖꓴꓽ ꓙꓴꓽ ꓔꓯ ꓮꓽ ꓟꓬꓹ ꓣꓱꓽ ꓗꓷ ꓟ ꓬꓲ ꓚꓱꓹ ꓕꓲ ꓟ ꓗꓷ ꓡꓰˍ ꓥꓳ꓿ ꓐ ꓡ ꓠꓬ ꓣꓳ ꓟꓵꓽ ꓗꓪ ꓙꓳˍ ꓟ ꓣꓳ ꓑ ꓕꓲ ꓗꓪ ꓙꓳˍ ꓟ ꓣꓱꓽ ꓫꓵꓽ ꓣꓱꓽ ꓟꓶ ꓗꓪ ꓐꓰ ꓫꓬꓹ ꓔ ꓟ ꓪꓸ ꓚꓴ ꓢꓲꓹ ꓐꓰ ꓫꓬꓹ ꓔ ꓟ ꓮꓸ ꓗꓶꓸ ꓮꓸ ꓙꓴ ꓕꓱ ꓡꓱ ꓫꓵꓽ ꓔꓯ ꓣꓱꓽ ꓢꓷ ꓟꓲ ꓠꓯ ꓗꓴꓷꓼ ꓞꓻ ꓡ ꓟ ꓚꓱꓹ ꓔꓯ ꓓꓽ ꓔꓳꓹ ꓙ ꓓꓴ ꓬꓲ꓿ ꓫꓵꓽ ꓗꓪ ꓠꓬ ꓞꓳ ꓤ ꓮꓽ ꓟꓬꓹ ꓜꓶꓽ ꓓꓰꓽˍ ꓟ ꓟꓳꓻ ꓓꓳ ꓔꓯ ꓜꓶꓽ ꓣꓳ꓿ ꓠꓴ ꓒꓴ ꓙꓳˍ ꓢꓲ ꓚꓲ ꓛꓬ ꓟꓳꓻ ꓓꓳ ꓐꓰ ꓙꓲˍ ꓥ ꓐꓯ ꓥ ꓟꓲ ꓝꓮꓲ ꓔꓯ ꓒꓳꓹ ꓗꓪ ꓢꓳꓼ ꓠꓬꓲ ꓠꓬ ꓠꓴ ꓑꓶꓸ ꓓꓴ ꓠꓴ ꓕꓲ ꓣꓳ ꓑꓶꓸ ꓓꓴ ꓟꓴꓽ ꓘꓴꓽ ꓮꓽ ꓟꓬꓹ ꓓꓳ ꓝꓲˍ ꓟ ꓟꓳꓻ ꓓꓳ ꓕꓲ ꓟ ꓔꓯ ꓣꓱꓽ ꓗꓷ ꓟ ꓪꓴꓸ ꓠꓬꓲ ꓟꓲ ꓠꓯ ꓗꓴꓷꓼ ꓞꓻ ꓢꓯꓼ ꓕꓲ ꓟ ꓟꓬꓽ ꓔꓬ ꓟ ꓥ ꓡꓳ꓿ ꓖꓳ ꓟ ꓪꓴꓸ ꓠꓬꓲ ꓕꓱ ꓡꓱ ꓫꓵꓽ ꓔꓯ ꓓꓽ ꓔꓳꓹ ꓙ ꓠꓹ ꓟ ꓐꓱ ꓶ ꓚꓲ ꓛꓬ ꓟꓳꓻ ꓓꓳ ꓣꓱꓽˍ ꓟ ꓔꓯ ꓞꓰꓽ ꓢꓷ ꓞꓳ ꓜꓴꓻ ꓜꓶꓽˍ ꓟ ꓟꓳꓻ ꓓꓳ ꓠꓯꓸꓼ ꓗꓪ ꓣꓱꓽ ꓓꓴ ꓬꓰ꓿ ꓦꓰꓼ ꓗꓪ ꓠꓬ ꓮ ꓟꓶ ꓕꓲ ꓞꓲꓼ ꓠꓬ ꓪꓴꓽ ꓡ ꓟ ꓟꓴ ꓡ ꓟ ꓜꓶꓻ ꓦꓬꓼ ꓠꓬꓲ ꓥ ꓟ ꓪꓴꓸ ꓠꓬꓲ ꓮꓽ ꓟ ꓥ ꓟꓲ ꓟꓳꓻ ꓓꓳ ꓢꓯꓸ ꓗꓷ ꓣꓱꓽ ꓔꓬ ꓥꓳ꓿ ꓕꓲ ꓕꓳꓼ ꓙꓰ ꓠꓹ ꓟ ꓗꓪ ꓥ ꓟꓲ ꓟꓳꓻ ꓓꓳ ꓢꓯꓸ ꓗꓷ ꓣꓱꓽ ꓔꓬ ꓥꓳ꓿ ꓕꓱ ꓡꓱ ꓫꓵꓽ ꓔꓯ ꓟꓽ ꓣꓱꓽ ꓣꓱꓽ ꓐ ꓡ ꓠꓬ ꓣꓳ ꓦꓲ ꓘꓴꓽ ꓗꓪ ꓒ ꓕꓲ ꓒ ꓠꓷꓼ ꓖꓽ ꓡꓯꓼ ꓗꓽ ꓙꓰ ꓙꓰ ꓠꓹ ꓟ ꓐꓱ ꓶ ꓧꓳꓽ ꓛꓬꓼ ꓡꓯꓼ ꓙꓽ ꓟꓽ ꓐꓽˍ ꓟ ꓧꓳꓽ ꓛꓬꓼ ꓡꓯꓼ ꓣꓱꓽ ꓝꓮꓲ ꓟꓽ ꓥ ꓠꓬ ꓙꓬ ꓚꓱꓹ ꓫꓱꓽ ꓓꓴ ꓬꓲꓹ ꓐꓰ ꓢꓷꓸ ꓠꓲꓹ ꓖꓶ ꓔ ꓐꓷ꓿ ꓕꓲ ꓟ ꓥ ꓟꓲ ꓟꓲ ꓠꓯ ꓞꓻ ꓢꓯꓼ ꓟꓬꓽ ꓡ ꓟ ꓙꓽ ꓟꓴꓽ ꓘꓴꓽ ꓔꓯ ꓞꓰꓽ ꓐ ꓡ ꓠꓹ ꓟ ꓬꓲ ꓚꓱꓹ ꓕꓲ ꓟ ꓥꓳ꓿ ꓗꓴꓸ ꓗꓪ ꓠꓬ ꓮꓸ ꓙꓬ ꓞꓲꓽˍ ꓟ ꓔꓯ ꓞꓰꓽ ꓐꓰ ꓠꓲ ꓐꓯ ꓔ ꓐꓷ꓿ ꓣꓳ ꓗꓳ ꓟꓵꓽ ꓗꓪ ꓠꓬ ꓕꓱ ꓡꓱ ꓫꓵꓽ ꓐꓯ ꓠꓬ ꓪꓽ ꓢꓯꓻ ꓥꓳ꓿ ꓙꓲ ꓖꓴ ꓟꓽ ꓙꓳ ꓫꓵꓽ ꓫꓸ ꓪ ꓘꓶꓽ ꓕꓲ ꓟ ꓥꓳ ꓐꓰ ꓓꓵꓽ ꓙꓽ ꓔ ꓐꓷˍ ꓥꓳ꓿ ꓖꓳ ꓡꓱ ꓥ ꓟꓲ ꓪ ꓓꓲ ꓟꓵꓽ ꓗꓪ ꓡꓳ ꓒꓱ ꓗꓪ ꓠꓬ ꓮꓸ ꓙꓬ ꓕꓲ ꓧꓶꓸ ꓞꓲꓽ ꓠꓹ ꓟ ꓐꓱ ꓶ ꓬꓲꓻ ꓙꓬ ꓘꓶꓸ ꓫꓸ ꓔ ꓟ ꓥ ꓡꓳ꓿ ꓖꓳ ꓟ ꓪꓴꓸ ꓠꓬ ꓬꓲꓻ ꓙꓬ ꓞꓲꓽˍ ꓟ ꓔꓯˍ ꓟꓲ ꓞꓰꓽ ꓐꓯˍ ꓟ ꓕꓲ ꓟ ꓠꓬ ꓬꓲꓻ ꓙꓬ ꓫꓬꓹ ꓟ ꓬꓲꓻ ꓫꓬ ꓪ ꓟꓽ ꓓ ꓡ ꓟ ꓪꓴꓸ ꓠꓬ ꓙꓳˍ ꓟ ꓬꓲꓻ ꓫꓬ ꓔꓯ ꓞꓰꓽ ꓢꓷꓸ ꓣꓱꓽ ꓠꓹ ꓟ ꓐꓱ ꓶ ꓢꓷꓸ ꓠꓲꓹ ꓖꓶ ꓔ ꓟ ꓥ ꓡꓳ꓿ ꓕꓲ ꓐꓱ ꓠꓬ ꓬꓲꓻ ꓙꓬ ꓟꓯꓸ ꓘꓳꓼ ꓦ ꓢꓷꓸ ꓕꓲ ꓣꓳˍ ꓕꓲ ꓠꓲꓹ ꓘꓪ ꓠꓲꓹ ꓫꓵ ꓞꓲꓽˍ ꓕꓱ ꓡꓱ ꓫꓵꓽ ꓥ ꓟꓲ ꓬꓰˍ ꓟ ꓬꓲꓻ ꓙꓬ ꓔꓯ ꓮꓽ ꓔꓳ ꓦ ꓕꓲ ꓖꓼ ꓣꓱꓽ ꓗꓷ ꓟ ꓚꓱꓹ ꓥ ꓟ ꓪꓴꓸ ꓠꓬꓲ ꓕꓱ ꓡꓱ ꓫꓵꓽ ꓔꓯ ꓠꓴ ꓞꓰꓽ ꓐ ꓡ ꓐꓷˍ ꓠꓬ ꓟꓲ ꓠꓯ ꓗꓪ ꓬꓲꓻ ꓫꓬ ꓫꓸ ꓔ ꓟ ꓔꓯ ꓓꓽ ꓔꓳꓹ ꓐ ꓡ ꓥꓳ꓿ ꓬꓲ ꓟꓶꓽ ꓕꓲ ꓞꓲ ꓗꓪ ꓠꓬ ꓢꓲꓹ ꓜꓲ ꓔꓶ ꓓꓴ ꓬꓲꓹ ꓐꓰ ꓢꓷꓸ ꓠꓲꓹ ꓖꓴ ꓔ ꓐꓷ꓿ ꓢꓲꓹ ꓜꓲ ꓠꓬ ꓣꓳ ꓟꓲ ꓠꓯ ꓗꓪ ꓙꓽ ꓫꓵꓽ ꓙꓽ ꓙꓲꓽ ꓟꓲ ꓠꓯ ꓡ ꓞꓳ ꓡꓰ ꓢꓯꓼ ꓦ ꓗꓷ ꓟ ꓟꓽ ꓙꓲˍ ꓟ ꓟꓴꓽ ꓘꓴꓽ ꓢꓯꓼ ꓔꓯ ꓛꓵꓼ ꓢꓷ ꓝꓮꓲ ꓢꓲꓽ ꓫꓬ ꓟ ꓟꓲꓽ ꓦꓲ ꓔꓯ ꓔꓯꓹ ꓒꓳꓹ ꓖꓪ ꓥ ꓐꓰ ꓠꓲ ꓐꓯ ꓔ ꓥꓳ꓿ ꓖꓳ ꓡꓱ ꓥ ꓟꓲ ꓡ ꓞꓳ ꓕꓲ ꓣꓳ ꓐꓰ ꓕꓲ ꓣꓳ ꓝꓮꓲ ꓙꓳˍ ꓟ ꓖꓴꓽ ꓙꓴꓽ ꓠꓲꓹ ꓫꓵꓸ ꓙ ꓟꓳꓻ ꓓꓳ ꓦ ꓥ ꓟꓲꓽ ꓬꓰ ꓡ ꓕꓯ ꓠꓬ ꓟꓲ ꓠꓯ ꓗꓪ ꓙꓳˍ ꓟ ꓢꓲꓹ ꓜꓲ ꓠꓬ ꓝꓮꓲ ꓕꓲ ꓧꓶꓸ ꓒꓳꓹ ꓟꓽ ꓖꓲ ꓡꓰꓳ꓿ ꓖꓳ ꓟ ꓪꓴꓸ ꓠꓬꓲ ꓟꓲ ꓠꓯ ꓗꓴꓷꓼ ꓕꓲ ꓟ ꓞꓻ ꓢꓯꓼ ꓟꓬꓽ ꓡ ꓟ ꓥ ꓡꓳ꓿ ꓖꓳ ꓟ ꓪꓴꓸ ꓠꓬꓲ ꓣꓳ ꓐ ꓡ ꓟ ꓒ ꓕꓲ ꓒ ꓠꓷꓼ ꓗꓪ ꓟ ꓟꓵꓽ ꓖꓳꓽ ꓥ ꓔ ꓑꓳꓸ ꓗꓪ ꓙꓲ ꓖꓴ ꓙꓳˍ ꓟ ꓢꓲꓹ ꓜꓲ ꓡꓳ ꓜꓲ ꓔꓯ ꓔꓶ ꓢꓷ ꓟꓲ ꓠꓯ ꓗꓴꓷꓼ ꓞꓻ ꓢꓯꓼ ꓟꓬꓽ ꓡ ꓟ ꓔꓯ ꓓꓽ ꓔꓳꓹ ꓙ ꓡꓯ ꓐꓰ ꓢꓷꓸ ꓙ ꓟꓳ ꓙ ꓠꓲꓹ ꓫꓵˍ ꓟ ꓥ ꓡꓳ꓿ ꓬꓲ ꓟꓶꓽ ꓗꓪ ꓠꓬ ꓠꓬꓲꓸ ꓠꓬꓲ ꓣꓳ ꓟꓲ ꓠꓯ ꓗꓴꓷꓼ ꓕꓯ ꓟ ꓪ ꓜꓲ ꓪ ꓜꓲ ꓞꓻ ꓢꓯꓼ ꓟꓬꓽ ꓡ ꓟ ꓔꓯ ꓓꓽ ꓔꓳꓹ ꓠꓹ ꓟ ꓐꓱ ꓶ ꓠꓴ ꓥ ꓟꓲ ꓥꓪ ꓥ ꓟꓲ ꓚꓲ ꓛꓬ ꓬꓲꓻ ꓐ ꓡ ꓟ ꓬꓲꓻ ꓘꓴꓽˍ ꓟ ꓚꓱꓹ ꓗꓪ ꓐꓰ ꓬꓲꓻ ꓢꓷ ꓐꓯ ꓗꓷ ꓟ ꓬꓲ ꓚꓱꓹ ꓞꓲ ꓟ ꓠꓯꓸꓼ ꓗꓪ ꓐꓰ ꓣꓳ ꓢꓯꓼ ꓕꓵꓼ ꓐꓷˍ ꓠꓬ ꓣꓳ ꓓꓽ ꓔꓳꓹ ꓙ ꓐꓷˍ ꓠꓬ ꓟꓲ ꓠꓯ ꓞꓻ ꓢꓯꓼ ꓕꓯ ꓟ ꓠꓬ ꓮꓽ ꓤ ꓮꓽ ꓤ ꓐꓰ ꓦ ꓡꓰ ꓢꓷꓸ ꓥꓪ ꓜꓲ ꓗꓸ ꓛꓲˍ ꓟ ꓞꓳ ꓙꓳ ꓔꓬ ꓢ ꓟ ꓗꓴꓷꓼ ꓡꓳ ꓒꓱ ꓟꓵꓽ ꓒꓬꓱꓼ ꓡ ꓥꓳ꓿ ꓚꓲ ꓛꓬ ꓔꓳꓹ ꓜꓳꓽ ꓔꓬ ꓕꓯ ꓧꓶꓸ ꓞꓳ ꓙꓳ ꓔꓬ ꓫꓸ ꓟ ꓔꓯ ꓣꓳ ꓓꓵꓽ ꓙꓽ ꓢꓷꓸ ꓛꓲ ꓡ ꓟ ꓜꓶꓻ ꓦꓬꓼ ꓠꓬꓲ ꓐꓱ ꓶˍ ꓟꓲ ꓟꓲ ꓠꓯ ꓗꓴꓷꓼ ꓕꓯ ꓟ ꓔꓯ ꓢꓲ ꓡꓲ ꓗꓸ ꓛꓲ ꓠꓹ ꓟ ꓣꓳ ꓐꓳ ꓢꓯꓼ ꓕꓵꓼ ꓙ ꓓꓴ ꓬꓰ ꓡꓯ꓿ ꓮꓽ ꓙꓵ ꓢꓴ ꓧꓪꓸ ꓧꓪ ꓔꓬ꓿ ꓮ ꓟꓶ ꓠꓬ ꓬꓲ ꓟꓶꓽ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓟꓴꓽ ꓗꓪ ꓗꓪ ꓟ ꓮꓲ ꓪꓰ ꓡꓲ ꓗꓪ ꓔ ꓟ ꓗꓸ ꓞꓲ ꓡꓳꓸ ꓐꓲ ꓝꓲ ꓡꓯ ꓐꓯ ꓟ ꓟꓴꓽ ꓗꓪ ꓕꓲ ꓛꓳ ꓗꓪ ꓐꓰ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓠꓱ ꓠꓲꓹ ꓡꓯꓼ ꓫꓴ ꓦ ꓖꓶ ꓩꓴ ꓡ ꓥꓳ꓿ ꓔꓯ ꓢꓲ ꓒ ꓡꓯꓼ ꓙꓱ ꓔ ꓠꓲꓹ ꓠꓵ ꓢꓴ꓿ ꓕꓲ ꓠꓬꓲ ꓤ ꓠꓴ ꓡꓰ ꓥꓪ ꓶꓼ ꓤ ꓗꓷ ꓡꓰ ꓠꓬ ꓠꓲꓹ ꓟ ꓙꓲ ꓙ ꓟꓬ ꓫꓸ ꓡꓳ꓿ ꓕꓲ ꓑ ꓤ ꓠꓴ ꓚꓱꓹ ꓔꓯ ꓟꓽ ꓟꓳꓻ ꓗꓷ ꓡꓰ ꓠꓬ ꓟꓽ ꓢꓯꓸ ꓔꓬ ꓟꓽ ꓗꓴ ꓢꓯꓼ ꓣꓳ꓿ ꓥꓪ ꓔꓯ ꓠꓴ ꓔ ꓡꓳ ꓗꓷ ꓡꓯ ꓶꓼ ꓤ ꓠꓴ ꓕꓽ ꓙꓰ꓿ ꓠꓴ ꓡꓱ ꓠꓲꓹ ꓚꓵ ꓗꓪ ꓐꓰ ꓥ ꓤꓲ ꓔꓯ ꓗꓹ ꓛꓲ ꓡꓳ ꓐꓰ ꓞꓲ ꓡꓯ꓿ ꓕꓲ ꓠꓬꓲ ꓤ ꓠꓴ ꓐꓰ ꓥꓪ ꓶꓼ ꓤ ꓗꓷ ꓡꓰ ꓠꓬ ꓠꓲꓹ ꓟ ꓓꓵꓽ ꓙ ꓟꓬ ꓫꓸ ꓡꓳ꓿ ꓕꓲ ꓑ ꓤ ꓠꓴ ꓚꓱꓹ ꓔꓯ ꓟꓽ ꓟꓳꓻ ꓗꓷ ꓡꓰ ꓠꓬ ꓟꓽ ꓢꓯꓸ ꓔꓬ ꓟꓽ ꓗꓴ ꓢꓯꓼ ꓣꓳ꓿ ꓥꓪ ꓔꓯ ꓠꓴ ꓕꓽ ꓡꓳ ꓗꓷ ꓡꓯ ꓶꓼ ꓤ ꓠꓴ ꓕꓽ ꓙꓰ꓿ ꓠꓴ ꓡꓱ ꓠꓲꓹ ꓚꓵ ꓗꓪ ꓐꓰ ꓥꓪ ꓤꓲ ꓔꓯ ꓗꓹ ꓛꓲ ꓡꓳ ꓐꓰ ꓞꓲ ꓡꓯ꓿ ꓠꓴ ꓡꓱ ꓠꓲꓹ ꓚꓵ ꓗꓪ ꓐꓰ ꓥꓪ ꓤꓲ ꓔꓯ ꓗꓹ ꓛꓲ ꓡꓳ ꓐꓰ ꓞꓲ ꓡꓯ꓿ ꓠꓬꓲ ꓠꓬꓲ ꓟ ꓡꓲ ꓢꓴ ꓢꓯꓼ ꓙꓱ ꓐꓴ ꓔꓯ ꓑꓯꓹ ꓟ ꓗꓷ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓸ ꓡꓳꓸ ꓢꓯꓼ ꓖꓶ ꓔꓬ ꓢꓴ ꓮꓽ ꓙꓵ ꓗꓸ ꓞꓲ ꓟ ꓠꓬꓲ ꓕꓲ ꓠꓬꓲ ꓔꓯ ꓑꓯꓹ ꓟꓶ ꓡꓰ ꓝꓲ꓿ ꓮꓽ ꓙꓵ ꓢꓴ ꓧꓪ ꓧꓪ ꓔꓬ꓿